Hello mayam, mayam bo han dan makeda taram nok cheri, mayam mai nong magi ba video macha matang si, bicara ke mayam da. Bye bye. Nga ngani mapa ga morning walk chakan ya thok le. Chaka le. ꯃꯣꯏ ꯆꯠꯈ꯭ꯔꯤꯉꯩꯗ ꯑꯩ ꯍꯧꯖꯤꯛ ꯑꯌꯨꯛꯀꯤ ꯊꯕꯛ ꯊꯧꯔꯝ ꯄꯨꯝꯅꯃꯛ ꯂꯣꯏꯁꯤꯜꯍꯧꯔꯒꯦ꯫ ꯑꯁꯤ ꯍꯜꯂꯛꯑꯒ ꯃꯣꯏ ꯁ꯭ꯀꯨꯜ ꯆꯠꯇꯣꯔꯤꯅꯦꯕ ꯑꯉꯥꯡ ꯑꯅꯤꯁꯦ꯫ ꯑꯗꯨꯅ ꯃꯣꯏ ꯆꯠꯈ꯭ꯔꯤꯉꯩꯗ ꯑꯩ ꯑꯌꯨꯛꯀꯤ ꯊꯕꯛ ꯄꯨꯝꯅꯃꯛ ꯂꯣꯏꯁꯤꯜꯍꯧꯔꯒꯦ꯫ ꯉꯁꯤꯗꯤ ꯅꯣꯡꯁꯨ ꯃꯪꯒꯨꯝ ꯀꯩꯗꯧꯒꯨꯝ ꯇꯧꯔꯤ꯫ ꯏꯆꯥꯅꯨꯄꯤꯅ ꯂꯤꯠꯂꯤ ꯖꯦꯀꯦꯠꯁꯤꯅ ꯑꯩꯒꯤꯅꯦꯕ꯫ ꯑꯗꯩꯗꯤ ꯏꯆꯥꯅꯨꯄꯥ ꯑꯇꯣꯝꯕꯁꯤꯅ ꯂꯤꯠꯂꯤ ꯖꯦꯀꯦꯠꯁꯤꯅ ꯃꯆꯦꯒꯤ꯫ ꯅꯣꯛꯅꯤꯡꯈ꯭ꯔ ꯄꯣꯠꯅꯤ꯫ ꯅꯨꯄꯤꯒꯤ ꯖꯦꯀꯦꯠ ꯂꯤꯠꯂꯤ ꯍꯥꯏꯗꯤ ꯃꯤꯅ ꯂꯛꯅꯕꯤꯔꯤꯕ꯫ ꯑꯩꯅ ꯂꯨꯝꯃ ꯂꯣꯏꯔꯦ ꯂꯤꯠꯁꯟꯕꯤꯔꯤꯅꯤ꯫ ꯊꯕꯛ ꯂꯣꯏꯁꯤꯟꯕ ꯂꯣꯏꯔꯦ, ꯇꯟ ꯍꯧꯅꯕ ꯇꯧꯔꯒꯦ꯫ ꯏꯁꯤꯡ ꯑꯁꯥꯕꯅ ꯇꯣꯠꯂꯤ꯫ ꯇꯟ ꯈꯔ ꯆꯥꯕ ꯊꯣꯛꯅꯕ ꯍꯥꯏꯅ꯫ ꯁꯥꯍꯤꯜꯗꯤ? ꯀꯥꯏꯕꯨ ꯆꯠꯂꯨꯔꯦ? ꯑꯇꯨꯔꯦꯕꯨ ꯆꯠꯂꯨꯔꯦ꯫ ꯑꯗꯩ ꯕꯤꯔꯨ ꯀꯀꯥ ꯒꯦꯔꯦꯖꯄꯨ ꯆꯠꯂꯨꯔꯦ꯫ ꯑꯣ꯫ ꯑꯩꯉꯣꯟꯗ꯫ ꯁꯥꯍꯤꯜ ꯀꯥꯏꯕꯨ ꯆꯠꯂꯨꯔꯦ? ꯍꯥ? ꯀꯥꯏꯕꯨ ꯆꯠꯂꯨꯔꯦ? ꯇꯨꯔꯦꯟꯕꯨ ꯆꯠꯂꯨꯔꯦ꯫ ꯇꯨꯔꯦꯟꯕꯨ꯫ ꯇꯨꯔꯦꯟꯕꯨ? ꯑꯗꯩ ꯕꯤꯔꯨ ꯀꯀꯥ ꯑꯣ꯫ ꯃꯉꯣꯟꯗ ꯀꯧꯔꯤꯕ꯫ ꯍꯧꯒꯠꯇꯦ꯫ ꯍꯧꯒꯠꯇꯦ꯫ ꯇꯨꯝꯅ ꯂꯩ꯫ ꯕ꯭ꯔꯁ ꯁꯦꯡꯗꯣꯛꯎꯔꯣ, ꯍꯧꯖꯤꯛ ꯃꯃꯥ ꯇꯟ ꯍꯧꯅꯕ ꯇꯧꯔꯒꯦ꯫ ꯇꯟ ꯍꯧꯕ ꯂꯣꯏꯔꯦ꯫ ꯍꯧꯖꯤꯛ ꯖꯦꯝ ꯇꯩꯔꯒ ꯁꯪꯒꯣꯝꯒ ꯄꯤꯖꯔꯅꯤ ꯃꯣꯏ ꯑꯅꯤꯒꯤ꯫ ꯅꯪ ꯔꯨꯃꯥꯜ ꯆꯥꯔꯕ? ꯏꯪꯉꯤꯅꯦ, ꯃꯅꯨꯡ ꯃꯄꯥꯟꯗ ꯈꯔ ꯆꯠꯁꯟꯁꯤꯁꯦ꯫ Go. 자, ꯆꯨꯁꯟꯒꯅꯤ꯫ ꯄꯄꯥꯒ ꯆꯤꯆꯦꯒ ꯊꯣꯛꯂꯛꯑꯅꯤ꯫ ꯃꯃꯥ꯫ ꯃꯃꯥ, ꯆꯦꯆꯦ ꯕꯦꯜ꯫ ꯂꯥꯛꯑꯣ, ꯍꯧꯖꯤꯛ ꯅꯪꯒꯤ ꯏꯃꯨꯡ ꯃꯇꯝ ꯂꯥꯛꯑꯣ꯫ ꯕꯦꯜ꯫ ꯂꯥꯛꯑꯣ, ꯂꯥꯛꯑꯣ꯫ ꯕꯦꯜꯗꯤ꯫ ꯕꯦꯜ ꯐꯥꯈꯤꯕꯗꯨꯗꯤ꯫ ꯅꯪ ꯁ꯭ꯀꯨꯜ ꯆꯠꯂꯔꯣꯏꯗ꯭ꯔꯥ? ꯀꯔꯤꯒꯤ? 8:30 ꯇꯥꯗꯧꯔꯦꯅꯦ, ꯂꯣꯏꯁꯤꯟꯕ ꯌꯥꯔꯅꯤ꯫ ꯀꯌꯥꯝ ꯅꯨꯡꯉꯥꯏꯅ ꯗꯣꯔꯦꯃꯣꯟ ꯌꯦꯡ ꯂꯩꯈ꯭ꯔꯕ ꯌꯦꯡꯉꯨ ꯃꯁꯦ꯫ ꯃꯃꯥꯅꯦ, ꯅꯪꯒꯤ ꯇꯤꯐꯤꯟ ꯀꯩꯅꯣ ꯇꯧꯔꯒ ꯏꯁꯤꯡ ꯁꯥꯔ ꯏꯔꯨꯊꯣꯛꯀꯗ꯭ꯔꯥ? ꯍꯥ? ꯇꯟꯒꯅꯦ, ꯖꯦꯝꯒ ꯄꯤꯔ ꯆꯥꯍꯧ꯫ ꯇꯟꯒ ꯖꯦꯝꯒ? ꯍꯣꯏ, ꯍꯣꯏ꯫ ꯑꯁ, ꯅꯨꯡꯉꯥꯏꯅꯤ, ꯗꯣꯔꯦꯃꯣꯟ ꯌꯦꯡꯉ ꯂꯩ꯫ ये क्या है? ये पगला, ये क्या? ꯑꯩ ꯄꯦꯟꯁꯦ ꯕꯕꯥ, ꯑꯩꯁꯦ, ꯑꯗꯨ, ꯑꯁꯤꯁꯦ꯫ ꯇꯨꯝꯅ ꯂꯩꯌꯨꯀꯣ, ꯆꯩ ꯆꯥꯖꯅꯤ ꯅꯪ ꯉꯔꯥꯡ ꯆꯩ ꯆꯥꯕꯗꯣ꯫ ꯑꯩꯁꯦ꯫ ꯑꯩꯗꯤꯅ꯫ ꯑꯣꯟꯊꯅꯤꯀꯣ, ꯅꯪ ꯑꯣꯟꯊꯅꯤꯀꯣ꯫ ꯁꯤ ꯂꯦꯡꯒꯦ꯫ ꯂꯦꯡꯒꯦ꯫ ꯁꯤꯗꯤ ꯇꯨꯃꯤꯟꯅ ꯂꯩ꯫ ꯊꯥꯗꯣꯛꯑꯣ, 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 ꯊꯥꯗꯣꯛꯑꯣ꯫ ꯊꯥꯗꯣꯛꯑꯦ꯫ Tinggi kaya kuih-kuih je. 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 Video kami baik. Bye bye. Bye bye. Tu jangan ni sini datang nak kau. Bye bye. ꯑꯉꯥꯡ ꯑꯅꯤ ꯁ꯭ꯀꯨꯜ ꯊꯤꯜꯂꯝꯃꯒ ꯃꯄꯥ ꯍꯜꯂꯛꯑꯦꯕ꯫ ꯃꯥꯗꯤ ꯑꯌꯨꯛꯇ ꯆꯥ ꯊꯛꯄ ꯍꯩꯅꯗꯦ, ꯆꯥꯛ ꯆꯥꯏꯗꯨꯅ ꯆꯔꯥ ꯋꯥꯜꯂꯤ꯫ ꯉꯔꯥꯡꯒꯤ ꯉꯥ ꯊꯣꯡꯕ ꯊꯅꯝꯃꯒ ꯑꯩꯅ ꯆꯦꯡꯕꯥꯛꯀ ꯆꯥꯒ ꯇꯧꯔꯒ ꯊꯛꯑꯦ꯫ ꯃꯥ TV ꯌꯦꯡꯉꯤꯗ ꯑꯩꯅ ꯇꯨꯃꯤꯟꯅ ꯀꯥꯞꯍꯧꯔꯤꯅꯤ꯫ ꯑꯩꯒꯤ ꯆꯦꯡꯕꯥꯛꯀ ꯆꯥꯒꯁꯦ ꯌꯥꯝ ꯍꯥꯎꯔꯤ꯫ ꯁꯨꯕ ꯂꯣꯏꯔꯦ, ꯍꯧꯖꯤꯛ ꯐꯤ ꯐꯧꯔꯒꯦ꯫ ꯂꯨꯝꯕꯅ ꯕꯥꯜꯇꯤꯟꯒꯁꯦ ꯊꯥꯡꯕ ꯉꯝꯗ꯭ꯔꯦ꯫ ꯄꯨꯡ 9ꯗ ꯁ꯭ꯀꯨꯜ ꯆꯠꯈ꯭ꯔꯒ ꯄꯨꯡ 11ꯗ ꯍꯜꯂꯛꯑꯦ ꯏꯆꯥ ꯅꯨꯄꯥ꯫ ꯆꯣ, ꯊꯧꯔꯨꯔꯣ ꯆꯣ ꯉꯥꯛꯇꯪ ꯅꯨꯡꯁꯥꯗ꯫ ꯂꯥꯛꯀꯦ, ꯂꯥꯛꯀꯦ, ꯆꯠꯂꯣ꯫ ꯑꯩꯁꯨ ꯉꯥꯛꯇꯪ꯫ ꯉꯥꯏꯈꯣꯀꯣ, ꯃꯃꯥ꯫ ꯉꯥꯏꯍꯥꯛꯇꯪ ꯁꯨꯃꯥꯡꯗ ꯅꯨꯡꯁꯥ ꯌꯥꯏꯔꯨꯒꯦ꯫ ꯉꯁꯤꯗꯤ ꯅꯨꯡꯁꯥ ꯌꯥꯝ ꯁꯥꯗꯦ꯫ ꯅꯨꯡꯊꯤꯜ ꯃꯪꯂꯤ ꯃꯪꯂꯤ꯫ ꯏꯪꯕꯅ ꯂꯣꯏꯔꯦ ꯏꯃꯨꯡꯗ꯫ ꯃꯤ ꯐꯤꯒ ꯊꯧꯖꯤꯟꯒꯅꯨ ꯈꯪꯕ꯭ꯔꯥ? ꯍꯋꯥꯏ ꯃꯨꯁꯣꯔꯤ ꯊꯣꯡꯉꯤ, ꯍꯋꯥꯏ ꯊꯣꯡꯕ ꯂꯣꯏꯔꯦ꯫ ꯑꯂꯨ ꯚꯖꯥ꯫ ꯁꯂꯥꯠꯁꯨ ꯂꯣꯏꯔꯦ ꯁꯣꯏꯕ, ꯍꯣꯔꯦꯟ ꯆꯥꯔꯝꯗꯥꯏꯗ ꯊꯨꯝꯒ ꯊꯥꯎꯒ ꯇꯣꯠꯂꯒ ꯆꯥꯔꯅꯤ꯫ Chicken biryani. ꯆꯥ, ꯆꯥ꯫ ꯅꯪꯒꯤ ꯁꯂꯥꯠ ꯇꯣꯠꯂꯦ ꯑꯗꯣ꯫ ꯉꯁꯥꯏꯗꯒꯤꯅ ꯌꯦꯔꯨꯝ ꯑꯣꯝꯂꯦꯠ꯫ ꯃꯣꯔꯣꯛ ꯍꯥꯞꯄ ꯌꯥꯗ꯭ꯔꯥ? ꯃꯣꯔꯣꯛ ꯍꯥꯞꯄꯅꯤ꯫ ꯆꯥ, ꯅꯣꯏ ꯑꯅꯤ ꯍꯥꯟꯅ ꯆꯥꯔꯣ꯫ ꯃꯃꯥ ꯀꯣꯟꯅ ꯄꯄꯥ ꯂꯥꯛꯑ ꯆꯥꯅꯤ, ꯈꯪꯕ? ꯑꯗꯨ ꯄꯤꯌꯣ꯫ ꯑꯩꯈꯣꯏ ꯌꯦꯔꯨꯝ ꯆꯥꯏ꯫ ꯑꯂꯨ ꯚꯖꯥ꯫ ꯌꯦꯔꯨꯝ꯫ ꯈꯤꯇꯪ ꯂꯩꯔꯒ ꯍꯧꯖꯤꯛ꯫ Bye bye. ꯏꯆꯥ ꯑꯅꯤꯁꯦ ꯆꯥꯛ ꯆꯥ ꯂꯣꯏꯔꯒ ꯇꯨꯝꯈ꯭ꯔꯦ꯫ ꯍꯨꯏꯅꯥꯎ ꯃꯆꯥꯁꯦ, ꯏꯆꯥꯅꯨꯄꯥꯁꯤꯅ ꯍꯨꯏꯅꯥꯎ ꯃꯆꯥ ꯄꯥꯝꯖꯕꯁꯤꯗꯤ, ꯗꯣꯜꯒꯁꯦ ꯍꯨꯏꯅꯥꯎ ꯃꯆꯥ ꯉꯥꯛꯇꯅꯤ꯫ ꯁꯤꯒꯁꯤꯅ ꯃꯟꯕꯗ ꯀꯣꯆꯥꯛ ꯀꯥꯔꯦ, ꯑꯗꯨꯝ ꯄꯥꯏ, ꯑꯗꯨꯝ ꯊꯥꯔꯣꯏꯗꯣꯔꯤꯅꯤ ꯁꯦ꯫ ꯃꯥꯅ ꯄꯤꯁꯛ ꯄꯤꯛꯏꯉꯩꯗꯒꯤ ꯄꯥꯏꯅ ꯁꯨꯝ ꯂꯩꯔꯤ ꯃꯥꯏ ꯍꯨꯏꯅꯥꯎ ꯃꯆꯥꯁꯦ꯫ ꯑꯁꯤ ꯑꯃꯨꯛ ꯍꯧꯒꯠꯂꯒ ꯀꯩꯗꯧꯗꯣꯏꯕ ꯈꯪꯗꯦ ꯑꯅꯤꯁꯦ꯫ ꯇꯨꯝꯕ ꯍꯧꯒꯠꯂꯛꯑꯦ ꯍꯧꯖꯤꯛ ꯃꯄꯥ ꯃꯅꯥꯛꯇ ꯆꯠꯂ ꯁꯥꯟꯅꯕ ꯆꯠꯀꯅꯤ ꯍꯥꯏꯗꯅ ꯑꯃꯨꯛ ꯂꯣꯏꯁꯤꯟꯕꯤꯔꯦ꯫ ꯁꯜꯂꯒ ꯇꯥꯔꯦ꯫ ꯁꯜꯂꯒ ꯇꯥꯕ ꯍꯥꯏꯁꯦ ꯀꯔꯤ ꯍꯥꯏꯅ ꯈꯪꯕ꯭ꯔꯥ? ꯁꯜꯂꯒꯅꯦ, ꯇꯥꯔꯤꯕ꯫ ꯁꯜꯂꯒ ꯇꯥꯕ ꯍꯥꯏꯁꯦ ꯀꯔꯤ ꯍꯥꯏꯅ ꯅꯪ ꯈꯪꯕ꯭ꯔꯥ? ꯈꯣꯡꯗ ꯄꯤꯔꯝꯃꯣ, ꯐꯖꯔꯦ꯫ ꯅꯍꯥꯟꯃꯨꯛꯅꯦ ꯅꯨꯄꯥ ꯍꯧꯖꯤꯛ ꯅꯣꯛꯍꯜꯂꯤꯕ ꯃꯣꯕꯥꯏꯜꯗ ꯃꯥꯅ꯫ ꯅꯨꯄꯥ ꯑꯃꯅ ꯁꯤ ꯁꯩꯕ꯫ "ꯂꯥꯛꯑꯣ, ꯂꯥꯛꯑꯣ, ꯐꯤ ꯁꯦꯠꯂꯁꯤ, ꯐꯤ ꯂꯧꯔꯁꯤ, ꯆꯠꯂꯁꯤ, ꯂꯥꯛꯑꯣ" ꯍꯥꯏꯔꯒ ꯏꯁꯩ ꯁꯛ ꯍꯥꯏꯕ꯫ ꯁꯥꯖꯟꯗꯨꯗ꯫ ꯅꯨꯄꯤ ꯂꯧꯔ ꯁꯦꯠꯆꯜꯂꯨ ꯀꯩꯊꯦꯜꯗ ꯄꯨꯕꯤꯒꯦ꯫ ꯑꯗꯨꯗ꯫ ꯃꯁꯝꯗꯣ ꯍꯥꯠꯇꯣꯛꯑꯒ꯫ ꯁꯥꯍꯤꯜ, ꯅꯪꯕꯨ ꯅꯨꯅꯨ, ꯀꯩꯅꯣ, ꯒꯅꯦꯁ ꯗꯥꯗ ꯐꯣꯟ ꯇꯧꯔꯣ꯫ ꯂꯥꯛꯑꯣ, ꯒꯅꯦꯁ ꯗꯥꯗ꯫ ꯁꯥꯍꯤꯜ, ꯃꯣꯕꯥꯏꯜ ꯄꯤꯈ꯭ꯔꯣ, ꯆꯤꯆꯦꯗ ꯐꯣꯟ ꯇꯧꯔꯣ, ꯒꯅꯦꯁꯇ ꯂꯧꯔꯣ ꯂꯥꯛꯑꯣ꯫ ꯀꯨꯅꯥ ꯀꯨꯅꯤ ꯌꯥꯝ ꯆꯪꯒꯅꯨ, ꯈꯪꯕ꯭ꯔꯥ? ꯂꯤꯟꯒ ꯂꯩꯔꯝꯒꯅꯤ꯫ ꯍꯧꯒꯠꯂꯣ, ꯁꯥꯍꯤꯜ꯫ ꯍꯧꯒꯠꯂꯣꯅꯦ꯫ ꯒꯅꯦꯁ ꯂꯥꯛꯑꯅꯤ ꯂꯧꯕꯗ ꯆꯤꯆꯦ ꯄꯨꯖꯈ꯭ꯔꯦ, ꯅꯪ ꯈꯔ ꯂꯩꯍꯧ ꯇꯥꯔꯦ꯫ ꯃꯔꯥꯏꯕ, हम साहिल को लेने जा रहे हैं। ꯂꯦꯞꯄꯨꯅꯦ, ꯇꯟꯕꯅ ꯅꯪꯅ ꯑꯃ ꯀꯔꯤ ꯁꯥꯟꯅꯔꯨꯗꯣꯏꯅꯣꯅꯦ? ꯍꯧꯁꯨ ꯍꯧꯒꯠꯅꯤꯡꯗꯕ ꯅꯪꯕꯣ꯫ ꯆꯤꯆꯦꯒꯤ ꯄꯨꯖꯒꯦ ꯆꯠꯂꯣ꯫ ꯑꯣ, ꯁꯤ ꯒꯨꯗꯥꯝ ꯑꯃ ꯆꯠꯈꯤꯕꯗꯣ ꯉꯁꯥꯏ꯫ ꯁꯤ ꯂꯨꯄꯥ ꯊꯥꯡꯒꯠꯄꯤꯔꯝꯒꯦ꯫ ꯀꯝ ꯇꯧ꯫ ꯂꯩꯔꯝꯒꯅꯤ ꯁꯣꯔꯣꯛꯇ ꯊꯣꯛꯇꯅ꯫ ꯁꯣꯔꯣꯛꯀꯁꯦ ꯍꯦ꯫ ꯇꯧꯔꯅꯦ ꯐꯣꯟꯗꯣ, ꯑꯐꯥꯎ ꯁꯥꯅ ꯂꯩꯅꯤ ꯆꯤꯆꯦꯁꯦ꯫ ꯇꯧꯅ ꯂꯩꯔꯝꯒꯅꯤꯗꯅ꯫ ꯌꯥꯔꯕ? ꯁꯥꯏꯗꯁꯨ ꯕ꯭ꯂꯦꯛ ꯀꯂꯔꯒꯤ ꯂꯤꯠꯀꯦ ꯆꯤꯆꯦꯒꯤ ꯁꯨꯃꯥꯏꯅ꯫ ꯑꯃꯗꯣ꯫ ꯑꯃꯈꯛ ꯇꯨꯄꯤꯗꯤ ꯅꯪꯒꯤ꯫ ꯅꯪꯕꯨ ꯇꯨꯄꯤ ꯎꯞꯆꯜꯂꯨ, ꯉꯥꯏꯍꯥꯛ ꯂꯩꯔ ꯏꯪꯉꯛꯑꯅꯤ, ꯃꯄꯥꯟꯗ ꯅꯨꯡꯁꯤꯠ ꯌꯥꯝ ꯁꯤꯠꯂꯤ꯫ ꯁꯦ꯫ ꯑꯩꯒꯤ ꯃꯄꯥꯟꯗ ꯑꯩ ꯀꯧꯈꯤꯗꯣ꯫ ꯇꯨꯄꯤ ꯂꯧꯊꯣꯛꯀꯅꯨꯀꯣ꯫ ꯏꯪꯒꯅꯤ꯫ ꯕꯣꯜꯗꯣ ꯂꯨꯝꯃꯤꯗꯨꯗꯤ꯫ ꯑꯇꯩ ꯒꯦꯔꯦꯖꯇ ꯂꯩ, ꯑꯃ ꯂꯩꯗꯨꯗꯤ ꯕꯣꯜ꯫ ꯅꯦꯅꯨ ꯃꯈꯨꯠ ꯄꯥꯏꯔꯒ ꯆꯠꯂꯨ ꯁꯣꯔꯣꯛ ꯃꯄꯥꯟꯗ꯫ ꯑꯩꯈꯣꯏ ꯊꯪꯅꯕ ꯅꯨꯄꯤꯗꯨꯅ ꯃꯥ ꯆꯠꯄꯗ ꯑꯣꯏꯅ ꯄꯨꯕꯤꯔꯒ ꯃꯄꯥ ꯃꯅꯥꯛꯇ ꯊꯤꯟꯕꯤꯔꯝꯃꯒꯦ ꯍꯥꯏꯗꯨꯅ ꯆꯠꯃꯤꯟꯅꯈ꯭ꯔꯦ꯫ ꯃꯥꯅ ꯊꯤꯟꯖꯤꯟꯕꯤꯔꯝꯕꯅꯤ꯫ Go. ꯑꯩꯈꯣꯏ ꯕꯥꯅꯤꯅꯦ, ꯄꯨꯈ꯭ꯔꯤ ꯁꯥꯎꯔꯤꯕ꯫ ꯑꯗꯨ ꯑꯩꯅ ꯍꯨꯏꯗ ꯇꯥꯟꯗꯣꯏꯕ꯫ ꯑꯗꯨꯗꯤ ꯖꯨꯡꯒꯥꯔꯤꯕ꯫ ꯄꯨꯈ꯭ꯔꯤ ꯄꯨꯔꯥ ꯑꯆꯧꯕ ꯑꯃꯈꯛ ꯒꯣꯜ꯫ ꯑꯗꯨꯒꯅꯦ, ꯁꯤꯒ ꯍꯦꯛ ꯃꯅꯨꯡꯁꯤꯒ ꯍꯣꯠꯇꯣꯏꯕ꯫ ꯁꯤꯒ ꯁꯥꯏ ꯂꯥꯏꯕ ꯁꯤ ꯉꯥꯁꯦ ꯃꯌꯥꯝ ꯃꯅꯨꯡꯗ ꯊꯝꯒꯅꯤ ꯑꯩ꯫ ꯑꯗꯨꯒ ꯀꯩ, ꯕꯣꯁꯇꯥ ꯃꯌꯥꯝ ꯊꯝꯃꯤꯕ꯫ ꯑꯗꯨꯗꯨ ꯕꯣꯁꯇꯥꯗꯨꯒ ꯏꯁꯤꯡ ꯍꯥꯞꯄ ꯌꯥꯅꯤꯕ꯫ ꯑꯗꯨꯗꯤ ꯀꯪꯉꯔꯣꯏꯕ ꯏꯁꯤꯡꯗꯣ꯫ ꯉꯁꯥꯏ ꯂꯧꯊꯣꯛꯁꯦ ꯍꯥꯏꯕ꯫ ꯁꯪꯀ꯭ꯔꯥꯟꯇꯤꯒꯤ ꯂꯝꯕꯤꯗ ꯂꯥꯏ ꯄꯨꯅ ꯆꯠꯄ ꯑꯗꯨ ꯏꯆꯥꯅꯨꯄꯥꯗꯨꯅ ꯂꯥꯡꯂꯤꯕ ꯂꯣꯏꯔꯦ꯫ ꯂꯥꯏꯔꯤꯛ ꯄꯥꯔꯤꯉꯩ ꯇꯧꯔꯤꯁꯤ ꯌꯦꯡꯉꯨ ꯁꯤ ꯑꯉꯥꯡꯁꯦ꯫ ꯅꯨꯡꯗꯥꯡꯒꯤꯅ ꯌꯦꯔꯨꯝ ꯑꯣꯏꯅ ꯊꯣꯡꯖꯤꯜꯂꯒꯦ꯫ ꯑꯂꯨ ꯈꯥꯃꯦꯟ ꯑꯁꯤꯟꯕꯤ ꯇꯧꯔ ꯁꯣꯛ ꯇꯧꯁꯜꯂꯛꯏꯅꯤꯗ, ꯁꯨꯝ ꯏꯁꯝ ꯁꯝꯅ ꯇꯧꯁꯜꯂꯒꯦ꯫ ꯏꯪꯕꯁꯤꯗ ꯌꯦꯔꯨꯝ ꯆꯥꯕꯁꯨ ꯁꯨꯝ ꯃꯍꯥꯎ ꯑꯃꯅꯤ꯫ ꯇꯤꯜꯍꯧꯁꯤꯒ ꯍꯥꯞꯆꯤꯜꯂꯒ ꯁꯣꯛ ꯇꯧꯁꯜꯂꯒ ꯂꯣꯏꯁꯤꯜꯂꯅꯤ ꯃꯌꯥꯝ꯫ ꯏꯪꯕꯅ ꯃꯄꯥꯟꯗ ꯃꯩ ꯍꯧꯒꯠꯂꯒꯦ ꯆꯥꯛ ꯊꯥꯡꯒꯠꯂꯝꯃꯒ꯫ ꯍꯧꯖꯤꯛ ꯑꯩ ꯑꯁꯤꯒ ꯃꯄꯥꯟꯗ ꯃꯩ ꯍꯧꯒꯠꯂꯤꯅꯦꯕ꯫ ꯆꯥꯛ ꯏꯃꯨꯡꯗ ꯊꯣꯡꯉꯤ, ꯊꯥꯡꯒꯠꯂꯝꯃꯒ ꯊꯣꯛꯂꯛꯑꯦ꯫ ꯍꯣꯔꯦꯟꯁꯤꯅ ꯃꯩ ꯇꯥꯟ ꯇꯥꯔꯒ ꯏꯃꯨꯡꯗ ꯄꯨꯁꯜꯂꯒ ꯃꯩ ꯇꯤꯛ ꯇꯤꯛꯅ ꯆꯥꯛ ꯆꯥꯒꯦ ꯉꯁꯤꯗꯤ ꯏꯪꯕꯅ꯫ ꯂꯣꯏ ꯃꯨꯠꯈꯤꯗꯣꯔꯦ ꯑꯩꯒꯤ ꯁꯤꯡꯁꯤ ꯅꯣꯝꯕꯗ꯫ ꯑꯩ ꯉꯁꯥꯏ ꯃꯄꯥꯟꯗ ꯃꯩ ꯍꯧꯒꯠꯄꯗꯣ ꯂꯣꯏꯅ ꯆꯥꯛꯄ ꯂꯣꯏꯔꯦ, ꯃꯩꯇꯥꯟ ꯇꯥꯔꯦ ꯍꯧꯖꯤꯛ꯫ ꯁꯤꯒ ꯐꯛꯁꯤꯒ ꯐꯝꯃꯒ ꯆꯥꯔꯅꯤ ꯍꯧꯖꯤꯛ ꯆꯥꯛ꯫ ꯃꯌꯥꯝ ꯑꯩꯅ ꯆꯥꯛ ꯍꯣꯠꯅꯔꯤꯉꯩꯗ ꯃꯩꯇꯥꯟꯒ ꯂꯣꯏꯅ ꯎꯠ ꯑꯣꯟꯈ꯭ꯔꯦ꯫ ꯁꯥꯕꯗꯤ ꯁꯥꯔꯤ꯫ ꯑꯁꯨꯝ ꯃꯩ ꯇꯦꯛ ꯇꯦꯛꯑꯒ ꯆꯥꯛ ꯆꯥꯔꯅꯤ꯫ ꯍꯌꯦꯡ ꯑꯃꯨꯛ ꯍꯜꯂꯛꯀꯦ ꯑꯗꯨꯗ꯫ ꯕꯥꯏ ꯕꯥꯏ꯫ ꯃꯌꯥꯝ ꯑꯩ ꯉꯁꯤ ꯃꯇꯥꯡ ꯑꯁꯤꯒ ꯂꯣꯏꯁꯤꯜꯂꯒꯦ ꯚꯤꯗꯤꯑꯣꯁꯤ ꯃꯌꯥꯝ꯫ ꯍꯌꯦꯡꯒꯤ ꯑꯃꯨꯛ ꯎꯍꯟꯖꯔꯛꯀꯦ꯫ ꯕꯥꯏ ꯕꯥꯏ ꯃꯌꯥꯝ, ꯑꯩꯒꯤ ꯆꯦꯅꯦꯜꯁꯤꯕꯨ ꯂꯥꯏꯛ, ꯁꯕꯁꯀ꯭ꯔꯥꯏꯕ ꯇꯧꯕ ꯀꯥꯎꯕꯤꯒꯅꯨ꯫ ꯕꯥꯏ ꯕꯥꯏ ꯐꯖꯅ ꯍꯥꯏꯔꯣ꯫ ꯕꯥꯏ ꯕꯥꯏ꯫